ꓕꓲ ꓟꓵ ꓕꓲ ꓟꓽ ꓗꓪ ꓔꓬ ꓟ ꓠꓲꓹ ꓠꓹ ꓟ ꓮ ꓐꓽ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲ ꓠꓬꓲ ꓥ ꓤ ꓠꓴ ꓤ ꓐꓴ ꓣꓱꓽ ꓬꓯꓼ ꓟ ꓔꓯ ꓖꓶ ꓪ ꓡꓰ ꓝꓲ ꓠꓴ ꓟ ꓕꓲ ꓕꓲ ꓒꓳꓹ ꓗꓪ ꓐꓰ ꓢꓲ ꓙꓽ ꓟꓳ ꓙꓽ ꓩꓴ ꓡ ꓥꓳ꓿ ꓮ ꓐꓽ ꓮ ꓟ ꓣꓱꓽ ꓢꓴ ꓐꓴ ꓪꓴꓽ ꓤ ꓣꓳ ꓠꓱ ꓐꓴ ꓮꓸ ꓫꓵ ꓣꓱꓽ ꓬꓯꓼ ꓟ ꓔꓯ ꓢꓲ ꓪ ꓡꓰ ꓝꓲ ꓐꓰ ꓠꓲꓹ ꓫꓵˍ ꓟ ꓠꓬ ꓦꓲ ꓘꓴꓽ ꓗꓪ ꓬꓲ ꓪꓽ ꓡꓴ ꓖꓪ ꓠꓲꓹ ꓫꓵ ꓫꓵ꓾ ꓬꓲ ꓪꓽ ꓤ ꓠꓲꓹ ꓫꓵ ꓫꓵ ꓙꓳˍ ꓐ ꓠꓬ ꓬꓲ ꓪꓽ ꓔꓯ ꓪꓴꓽ ꓖꓶ꓿ ꓖꓳ ꓡꓱ ꓐꓯ ꓥ ꓟꓲ ꓤ ꓠꓴ ꓤ ꓐꓴ ꓔꓯ ꓬꓲ ꓪꓽ ꓚꓵ ꓚꓵ ꓣꓱꓽ ꓬꓯꓼ ꓡ ꓐꓯˍ ꓟ ꓕꓱ ꓟ ꓔꓯ ꓣꓳ ꓢꓶ ꓗꓴ ꓠꓽ ꓔ ꓡꓳ꓿ ꓮ ꓠꓴ ꓔꓯ ꓞꓳ ꓘꓹ ꓕꓲ ꓘꓹ ꓗꓪ ꓮꓽ ꓘꓶꓸ ꓗꓪ ꓛꓲ ꓡꓳꓸ ꓐꓬ ꓟ ꓦꓲ ꓘꓴ ꓡ ꓞꓳ ꓕꓲ ꓦꓲ ꓙꓳˍ ꓡꓳ꓿ ꓬꓲ ꓪꓽ ꓕꓲ ꓦꓲ ꓢꓴ ꓠꓲꓹ ꓗꓪ ꓠꓬ ꓮꓽ ꓘꓶꓸ ꓗꓪ ꓛꓲ ꓡꓳꓸ ꓐꓬ ꓟ ꓤ ꓠꓴ ꓤ ꓕꓲ ꓣꓳ ꓠꓬꓲˍ ꓡꓳ꓿ ꓕꓲ ꓠꓬꓲ ꓛꓲ ꓡ ꓠꓬ ꓤ ꓠꓴ ꓤ ꓠꓬ ꓞꓲ ꓣꓳˍ ꓟ ꓕꓲ ꓙꓵꓹ ꓗꓪ ꓡꓴ ꓖꓪ ꓠꓲꓹ ꓫꓵ ꓗꓹ ꓠꓲꓹ ꓫꓵ ꓥ ꓡꓳ꓿ ꓬꓲ ꓥ ꓟꓲ ꓖꓳ ꓡꓱ ꓐꓰ ꓮꓽ ꓘꓶꓸ ꓗꓪ ꓛꓲ ꓡꓴ ꓖꓪ ꓠꓲꓹ ꓫꓵ ꓗꓹ ꓠꓲꓹ ꓫꓵ ꓣꓳ ꓟꓯꓼ ꓐꓲ ꓕꓲ ꓠꓲꓹ ꓕꓲ ꓪꓽ ꓔꓬ ꓠꓲꓹ ꓫꓵ꓿ ꓖꓳ ꓡꓱ ꓐꓯ ꓥ ꓟꓲ ꓬꓲ ꓒꓽ ꓬꓲ ꓟ ꓣꓱꓽ ꓢꓴ ꓠꓬꓲ ꓠꓲꓹ ꓫꓵ ꓠꓬ ꓤ ꓠꓴ ꓤ ꓔꓯ ꓟꓽ ꓗꓹ ꓤ ꓡꓳ꓿ ꓦꓲ ꓘꓴꓽ ꓗꓪ ꓔꓯ ꓙꓳ ꓕꓲ ꓠꓬꓲ ꓕꓲ ꓠꓬꓲ ꓥꓯ ꓥꓯ ꓤ ꓡꓳ꓿ ꓕꓲ ꓠꓬꓲ ꓛꓲ ꓡ ꓠꓬ ꓬꓲ ꓤ ꓟꓳ ꓥ ꓟꓲ ꓮꓽ ꓘꓶꓸ ꓗꓪ ꓛꓲ ꓦꓲ ꓘꓴꓽ ꓗꓪ ꓔꓬ ꓠꓲꓹ ꓟ ꓫꓵ ꓡ ꓟ ꓑꓶꓸ ꓓꓴ ꓬꓲ ꓟꓯꓼ ꓐꓲ ꓕꓲ ꓪꓽ ꓕꓲ ꓗꓹ ꓗꓪ ꓙꓰ ꓪ꓿ ꓖꓳ ꓕꓯ ꓟꓶ ꓘꓶꓽ ꓝꓲꓸ ꓛꓲ ꓡ ꓥ ꓟꓲ ꓦꓲ ꓘꓴꓽ ꓗꓪ ꓟꓽ ꓡ ꓡ꓿ ꓖꓳ ꓕꓯ ꓬꓲ ꓒꓽ ꓢꓲ ꓬꓲ ꓟ ꓠꓬ ꓮꓽ ꓘꓶꓸ ꓗꓪ ꓛꓲ ꓠꓲꓹ ꓟ ꓫꓸ ꓔꓬ ꓡꓳ꓿ ꓮ ꓡꓲ ꓔ ꓠꓲ ꓥꓪ ꓤ ꓟꓶ ꓟꓽ ꓡ ꓡ ꓥ ꓢꓷ ꓐꓯ ꓢꓲ ꓠꓬꓲ ꓬꓲ ꓒꓽ ꓢꓲ ꓬꓲ ꓟ ꓠꓬ ꓮꓽ ꓘꓶꓸ ꓗꓪ ꓛꓲ ꓠꓲꓹ ꓟ ꓫꓸ ꓔꓬ ꓡꓳ꓿ ꓤ ꓠꓴ ꓤ ꓐꓴ ꓕꓲ ꓡꓲ ꓗꓷ ꓡ ꓟ ꓠꓬ ꓮ ꓡꓲ ꓔ ꓠꓲ ꓥ ꓐꓯ ꓠꓬ ꓤ ꓠꓴ ꓤ ꓐꓴ ꓠꓬ ꓞꓲ ꓣꓳˍ ꓟ ꓕꓲ ꓙꓵꓹ ꓗꓪ ꓠꓬ ꓬꓲ ꓪꓽ ꓗꓹ ꓠꓲꓹ ꓫꓵˍ ꓟ ꓔꓯ ꓮ ꓐꓽ ꓟ ꓣꓱꓽ ꓢꓴ ꓐꓴ ꓡꓰ ꓟꓽ ꓗꓹ ꓝꓸ ꓐ ꓠꓬ ꓬꓲ ꓪꓽ ꓠꓬ ꓙꓰ ꓠꓲꓹ ꓫꓵˍ ꓟ ꓪꓴꓸ ꓠꓬꓲ ꓙꓰ ꓬꓲ ꓡ ꓥꓳ꓿ ꓪꓴꓸ ꓔ ꓟ ꓪꓴꓸ ꓠꓬꓲ ꓕꓱ ꓕꓲ ꓘꓴꓸ ꓗꓪ ꓣꓳ ꓮ ꓐꓽ ꓟ ꓐꓴ ꓠꓬ ꓮꓽ ꓘꓶꓸ ꓗꓪ ꓛꓲ ꓤ ꓟꓳ ꓠꓽ ꓔ ꓡꓳ꓿ ꓣꓳ ꓤ ꓣꓳ ꓠꓱ ꓐꓴ ꓔꓯ ꓟꓸ ꓔ ꓟ ꓙꓱꓹ ꓗꓪ ꓠꓬ ꓮ ꓕꓯ ꓥ ꓟꓲ ꓠꓴ ꓡꓰ ꓒꓯꓹ ꓕꓽ ꓐ ꓡꓰ ꓝꓲ꓿ ꓬꓲ ꓪꓽ ꓔꓯ ꓠꓬ ꓘꓶꓽ ꓠꓴ ꓠꓹ ꓠꓴ ꓡꓰ ꓫꓸ ꓪ ꓗꓪ ꓐꓰ ꓟꓸ ꓢꓲ ꓠꓬꓲ ꓕꓲ ꓠꓬꓲ ꓡꓰ ꓕꓲ ꓠꓬꓲ ꓬꓲ ꓪꓽ ꓠ ꓡꓳꓹ ꓗꓴꓸ ꓠꓽ꓾ ꓬꓲ ꓪꓽ ꓙꓽ ꓜꓲꓼ ꓗꓴꓸ ꓠꓽ꓾ ꓬꓲ ꓪꓽ ꓙꓽ ꓟꓶ ꓗꓴꓸ ꓠꓽ ꓣꓳ ꓮ ꓐꓽ ꓟ ꓐꓴ ꓡꓰ ꓙꓱ ꓧꓳꓽ ꓟꓳ ꓠꓽ ꓔ ꓟ ꓥ ꓡꓳ꓿ ꓤ ꓠꓴ ꓤ ꓐꓴ ꓬꓲ ꓪꓽ ꓡꓳ ꓖꓪ ꓠꓲꓹ ꓫꓵˍ ꓟ ꓔꓯ ꓟꓽ ꓡꓳ ꓖꓪ ꓝꓸ ꓠꓬ ꓤ ꓠꓴ ꓤ ꓐꓴ ꓠꓬ ꓠꓲꓹ ꓢꓲ ꓡ ꓥꓳ꓿ ꓬꓲ ꓪꓽ ꓬꓲꓼ ꓠꓲꓹ ꓫꓵˍ ꓟ ꓬꓲꓼ ꓡ ꓥꓳ꓿ ꓖꓳ ꓡꓱ ꓐꓰ ꓥ ꓟꓲ ꓣꓳ ꓮ ꓐꓽ ꓟ ꓐꓴ ꓥ ꓟꓲ ꓤ ꓠꓴ ꓤ ꓐꓴ ꓕꓱ ꓕꓲ ꓙꓵꓹ ꓠꓬ ꓕꓳ ꓛꓳ ꓙꓵꓹ ꓥ ꓡ꓿ ꓕꓳ ꓛꓳ ꓙꓵꓹ ꓟꓽ ꓥ ꓐ ꓠꓬ ꓬꓲ ꓪꓽ ꓔꓯ ꓬꓲ ꓙꓵꓹ ꓖꓴ ꓢꓲ ꓡꓳ ꓖꓪ ꓝꓲ꓿ ꓖꓳ ꓡꓱ ꓬꓰ ꓐ ꓠꓬ ꓬꓲ ꓪꓽ ꓥ ꓟꓲ ꓮꓽ ꓘꓶꓸ ꓗꓪ ꓛꓲ ꓠꓲꓹ ꓟ ꓢ ꓢꓲ ꓟꓬꓽ ꓠꓬꓲ ꓐꓶ ꓠꓬꓲ ꓣꓳ ꓮ ꓐꓽ ꓟ ꓐꓴ ꓔꓯ ꓠꓲꓹ ꓠꓴ ꓗꓴꓸ ꓢꓲ ꓒꓬꓱꓼ ꓡ ꓥꓳ꓿ ꓠ ꓡꓳ ꓘꓳ ꓣꓴ ꓙ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿